ꓠꓲꓹ ꓠꓵ ꓟ ꓬꓲꓼ ꓤ ꓠꓬꓲ ꓤ ꓐꓴ ꓢ ꓠꓯ ꓠꓬ ꓢꓲ ꓒꓽ ꓬꓰ-ꓢꓴ ꓫꓸ ꓡ ꓑꓮꓲ ꓗꓳꓸ ꓙꓰ ꓗꓸ ꓠꓬ ꓢ ꓠꓽ ꓕꓲ ꓠꓽ ꓟ ꓢꓲ ꓒꓽ ꓦꓬꓼ ꓠꓬꓲ ꓥ ꓡꓳ꓿ ꓢꓲ ꓒꓽ ꓬꓰ-ꓢꓴ ꓠꓬ ꓬꓲ ꓚꓴꓽ ꓒꓯꓹ ꓒꓲ-ꓕꓱ ꓐꓰ ꓬꓲ ꓝꓲ ꓓꓴ ꓐꓴ ꓔꓯ ꓬꓲ ꓚꓲ ꓛꓬ ꓬꓲ ꓟꓳꓸ ꓖꓶˍ ꓟ ꓢꓲ ꓫꓬ ꓕꓳ ꓶ ꓔꓯ ꓣꓳ ꓐ ꓙꓽ ꓥꓳ꓿ ꓬꓲꓼ ꓤ ꓠꓬꓲ ꓤ ꓐꓴ ꓣꓳ ꓟꓸ ꓟꓲ ꓕꓳ ꓶ ꓗꓪ ꓡꓳꓸ ꓠꓬꓲˍ ꓕꓯ ꓢꓲ ꓒꓽ ꓬꓰ-ꓢꓴ ꓬꓲ ꓚꓴꓽ ꓒꓯꓹ ꓐꓴ ꓥ ꓟ ꓒꓲ-ꓕꓱ ꓐꓴ ꓮꓽ-ꓓꓴ ꓐꓴ ꓝꓮꓲ ꓬꓲ ꓚꓴꓽ ꓒꓯꓹ ꓐꓴ ꓮꓽ ꓙꓵ ꓠꓬ ꓬꓲ ꓪꓽ ꓙꓳˍ ꓟ ꓖꓴꓽ ꓜꓴꓽ꓾ ꓬꓲ ꓪꓽ ꓙꓳˍ ꓟ ꓓꓲ ꓟꓲ꓾ ꓬꓲ ꓪꓽ ꓙꓳˍ ꓟ ꓦꓲ ꓢꓲ ꓟ ꓐꓴ ꓤ ꓫꓵꓸ ꓤ ꓠꓱ ꓐꓴ ꓮꓽ ꓙꓵ ꓔꓯ ꓡꓳ ꓗꓷ ꓢꓲ ꓠꓬꓲ ꓢꓲ ꓒꓽ ꓬꓰ-ꓢꓴ ꓗꓸ ꓠꓯꓸ ꓞꓳ ꓙꓰ ꓢꓴ ꓥ ꓡꓳ꓿ ꓬꓲ ꓪꓽ ꓙꓳˍ ꓟ ꓮꓽ ꓙꓵ ꓕꓲ ꓫꓵꓽ ꓡꓰ ꓟꓽ ꓔꓯꓹ ꓙꓰ꓿ ꓬꓲ ꓪꓽ ꓥꓪꓸ ꓓꓳꓽ ꓔꓬ ꓕꓯ ꓢꓲ ꓒꓽ ꓬꓰ-ꓢꓴ ꓬꓲ ꓪꓽ ꓔꓯ ꓘꓳ ꓡ ꓕꓯ ꓥꓪꓸ ꓑꓱꓸ ꓐꓰ ꓕꓲ ꓞꓳ ꓮꓽ ꓐꓽ ꓮ ꓟ ꓐꓴ ꓮꓽ ꓙꓵ ꓔꓯ ꓡꓳ ꓒꓰ ꓢꓲ ꓠꓬꓲ ꓢꓲ ꓒꓽ ꓬꓰ-ꓢꓴ ꓔꓯ ꓖꓼ ꓙꓰ ꓢꓴ ꓞꓳ ꓬꓰ ꓢꓴ ꓥ ꓡꓳ꓿ ꓖꓳ ꓡꓱ ꓠꓬꓲ ꓢ ꓘꓳꓼ ꓖꓼ ꓛꓲ ꓝꓪꓸ ꓗꓷ ꓗꓸ ꓠꓯꓸ ꓢꓲ ꓒꓽ ꓬꓰ-ꓢꓴ ꓠꓬ ꓠꓱꓸ ꓐꓯꓼ ꓢꓴ ꓡꓰ ꓫꓵꓼ ꓗꓷ ꓟ ꓟꓶ ꓗꓷꓳ꓿ ꓢ ꓠꓬꓲ ꓕꓲ ꓠꓬꓲ ꓟ ꓝꓮꓲ ꓫꓸ ꓬꓲꓼ ꓡ ꓥꓳ ꓐꓰ ꓐꓯ ꓥ ꓟꓲ ꓬꓲ ꓪꓽ ꓟꓽ ꓙꓵ꓿ ꓖꓳ ꓡꓱ ꓠꓬꓲ ꓬꓲ ꓪꓽ ꓠꓬ ꓠꓲꓹ ꓟ ꓢꓸ ꓔꓬ ꓡꓳ꓿ ꓢꓸ ꓠꓯ ꓢꓲꓽ ꓫꓬ ꓕꓳ ꓶ ꓗꓪ ꓣꓳ ꓐ ꓙꓽ ꓪ ꓟ ꓠꓬ ꓒꓲ-ꓕꓱ ꓐꓰ ꓬꓲ ꓝꓲ ꓓꓴ ꓐꓴ ꓠꓬ ꓢꓲ ꓒꓽ ꓬꓰ-ꓢꓴ ꓫꓵꓻ ꓗꓸ ꓠꓯꓸ ꓬꓲ ꓪꓽ ꓠꓬ ꓬꓲꓼ ꓙꓰ ꓢꓲ ꓠꓬꓲ ꓥꓪꓸ ꓓꓳꓽ ꓙꓰˍ ꓥꓳ ꓐꓯ ꓢꓲ ꓠꓬꓲ ꓠꓲꓹ ꓟ ꓙꓬ ꓢꓲ ꓠꓲꓹ ꓟ ꓢꓸ ꓢꓸ ꓡꓰ ꓬꓲꓼ ꓙꓰˍ ꓟ ꓢꓲꓽ ꓫꓬ ꓕꓳ ꓶ ꓣꓳ ꓐ ꓙꓽˍ ꓥꓳ꓿ ꓬꓲ ꓪꓽ ꓠꓬ ꓕꓱ ꓡꓱ ꓐꓰ ꓥꓪꓸ ꓓꓳꓽ ꓔꓬ ꓕꓯ ꓕꓲ ꓦꓬꓼ ꓡꓱꓸ ꓥꓪꓸ ꓕꓲ ꓟꓽ ꓡꓰ ꓓꓳꓽ ꓟꓽ ꓟꓶ ꓒꓽ ꓟꓽ ꓟꓶ꓿ ꓖꓳ ꓡꓱ ꓠꓬꓲ ꓢꓲ ꓒꓽ ꓬꓰ-ꓢꓴ ꓬꓲ ꓪꓽ ꓔꓬ ꓗꓪ ꓡ ꓢꓲ ꓠꓬꓲ ꓠꓴ ꓪꓽ ꓥꓪꓸ ꓓꓳꓽ ꓟꓶˍ ꓡ ꓐꓰ ꓠ ꓠꓬꓲꓸ ꓡꓳ꓿ ꓖꓳ ꓡꓱ ꓐꓯ ꓥ ꓟꓲ ꓬꓲ ꓪꓽ ꓐꓴ ꓠꓬ ꓢꓲ ꓒꓽ ꓬꓰ-ꓢꓴ ꓔꓯ ꓡꓳꓸ ꓟꓽ ꓓꓳ ꓡ ꓢꓰ꓿ ꓢꓲ ꓒꓽ ꓬꓰ-ꓢꓴ ꓥ ꓟ ꓬꓲ ꓪꓽ ꓟꓽ ꓢꓲ ꓮꓸ ꓫꓵˍ ꓟꓲ ꓓꓳꓽ ꓟꓽ ꓟꓶ ꓐꓰ ꓐꓯ ꓖꓶˍ ꓡꓳ꓿ ꓖꓳ ꓡꓱ ꓠꓬꓲ ꓢꓲ ꓒꓽ ꓠꓬ ꓬꓲ ꓔꓯ ꓠꓴ ꓪꓽ ꓥꓪꓸ ꓑꓱꓸ ꓔꓯ ꓡꓽ ꓙ ꓕꓲ ꓛꓱꓽ ꓗꓪ ꓬꓲꓻ ꓙ ꓠꓯꓸ ꓗꓪ ꓡꓳ ꓧꓳꓽ ꓗꓷ ꓐꓰ ꓐꓯ ꓖꓶˍ ꓡꓳ꓿ ꓬꓲ ꓪꓽ ꓠꓬ ꓖꓳ ꓡꓱ ꓬꓰˍ ꓕꓯ ꓥꓪꓸ ꓠꓬ ꓮꓽ ꓟꓬꓹ ꓓꓳꓽ ꓟꓶˍ ꓡꓳ꓿ ꓥꓪꓸ ꓑꓱꓸ ꓧꓽ ꓡꓰ ꓗꓪ ꓞꓲ ꓬꓲ ꓪꓽ ꓠꓬ ꓥꓪꓸ ꓓꓳꓽ ꓟꓶˍ ꓡꓳ꓿ ꓖꓳ ꓡꓱ ꓕꓯ ꓬꓳ-ꓦ ꓠꓬ ꓢꓲ ꓒꓽ ꓬꓰ-ꓢꓴ ꓔꓯ ꓝꓲꓸ ꓟꓶ ꓡꓰ ꓢꓲ ꓠꓬꓲ ꓕꓱ ꓟ ꓠꓬ ꓢꓲ ꓒꓽ ꓥꓳ ꓐꓰ ꓐꓯˍ ꓡꓳ꓿ ꓖꓳ ꓟ ꓔꓯ ꓐꓹ ꓙꓽ ꓠꓬ ꓒꓲ-ꓕꓱ ꓠꓬ ꓬꓲ ꓙꓬ ꓗꓪ ꓔꓷꓹ ꓓꓵꓽ ꓙꓰˍ ꓡꓳ꓿ ꓒꓯꓹ ꓟ ꓣꓳ ꓢꓲꓽ ꓫꓬ ꓕꓳ ꓶ ꓔꓯ ꓢ ꓠꓯ ꓣꓳ ꓐ ꓙꓽˍ ꓥꓳ꓿ ꓬꓲꓼ ꓤ ꓠꓬꓲ ꓤ ꓐꓴ ꓢꓲꓽ ꓫꓬ ꓕꓳ ꓶ ꓗꓪ ꓣꓳ ꓡꓳꓸ ꓠꓬꓲˍ ꓕꓯ ꓒꓲ-ꓕꓱ ꓐꓴ ꓠꓬ ꓢꓲ ꓒꓽ ꓬꓰ-ꓢꓴ ꓗꓸ ꓠꓯꓸ ꓢꓲ ꓒꓽ ꓬꓰ-ꓢꓴ ꓬꓲ ꓶꓻ ꓥꓪꓽ ꓡꓰ ꓐꓰ ꓮ ꓡꓲ ꓗꓪ ꓙꓰˍ ꓟꓲ ꓖꓼ ꓞꓳ ꓙꓰ ꓗꓷ ꓟ ꓥ ꓡꓳ꓿ ꓖꓳ ꓡꓱ ꓐꓯ ꓥ ꓟꓲ ꓕꓱ ꓡꓱ ꓐꓰ ꓬꓲ ꓪꓽ ꓥꓳ ꓡꓳꓸ ꓓꓴ ꓥ ꓟ ꓬꓲ ꓪꓽ ꓕꓲ ꓟ ꓟ ꓥꓳ ꓡꓳꓸ ꓓꓴ ꓢꓲ ꓒꓽ ꓠꓬ ꓢꓴ ꓡꓰ ꓫꓵꓼ ꓗꓷ ꓟ ꓑꓶꓸ ꓓꓴ ꓬꓲ ꓪꓽ ꓠꓲꓹ ꓟ ꓢꓸ ꓟ ꓬꓲ ꓪꓽ ꓥꓳ ꓡꓳꓸ ꓓꓴ ꓟꓽ ꓙꓳ ꓙꓰ ꓢꓲ ꓠꓬꓲ ꓥꓪꓸ ꓓꓳꓽ ꓔꓬ ꓟ ꓥ ꓡꓳ꓿ ꓬꓲ ꓪꓽ ꓮꓽ ꓠꓱ ꓕꓯ ꓮ ꓡꓲ ꓗꓪ ꓚꓳꓸ ꓡ ꓠꓬ ꓮ ꓡꓲ ꓗꓪ ꓬꓲꓼ ꓙꓰ ꓗꓷꓳ꓿ ꓬꓲ ꓪꓽ ꓡꓳ ꓒꓰ ꓔꓲ ꓟ ꓟꓬꓱꓽ ꓔꓯ ꓬꓲ ꓪꓽ ꓝꓮꓲ ꓕꓲ ꓧꓪꓹ ꓬꓰ ꓙꓰˍ ꓡꓳ꓿ ꓠꓲꓹ ꓟ ꓢꓸ ꓢꓸ ꓡꓰ ꓬꓰ ꓙꓰˍ ꓡꓳ꓿ ꓥꓳ ꓡꓳꓸ ꓓꓴ ꓟꓽ ꓙꓳ ꓒꓬꓱꓽ ꓟꓬ ꓥ ꓟꓲ ꓟꓽ ꓗꓹ ꓞꓲꓼ ꓟ ꓒꓬꓱꓽ ꓟꓬ ꓡꓰ ꓐꓰ ꓬꓲ ꓪꓽ ꓦꓲ ꓗꓪ ꓡꓽ ꓙꓰ ꓢꓲ ꓠꓬꓲ ꓕꓱ ꓡꓱ ꓐꓰ ꓮꓽ ꓠꓱ ꓕꓯ ꓬꓲ ꓪꓽ ꓬꓰ ꓗꓳꓸ ꓙꓰ ꓟ ꓟꓬꓱꓽ ꓔꓯ ꓬꓰ ꓙꓰˍ ꓡꓳ꓿ ꓠꓲꓹ ꓟ ꓙꓬ ꓡꓳ꓿ ꓠꓲꓹ ꓟ ꓢꓸ ꓡꓳ꓿ ꓕꓲ ꓦꓬꓼ ꓡꓱꓸ ꓥꓪꓸˍ ꓟꓲ ꓣꓴ ꓟꓽ ꓟꓶ꓿ ꓖꓳ ꓡꓱ ꓠꓬꓲ ꓢꓲ ꓒꓽ ꓬꓰ-ꓢꓴ ꓠꓬ ꓬꓲ ꓪꓽ ꓔꓯ ꓬꓲ ꓫꓸ ꓬꓲꓼ ꓡ ꓗꓷ ꓗꓸ ꓠꓯꓸ ꓬꓲ ꓪꓽ ꓔꓯ ꓟꓳꓸ ꓖꓶˍ ꓡꓳ꓿ ꓢꓲ ꓒꓽ ꓬꓰ-ꓢꓴ ꓠꓬ ꓮꓽ ꓘꓶꓸ ꓠꓲꓹ ꓟ ꓫꓱ ꓢꓴ ꓫꓱꓸ ꓤ ꓠꓲꓹ ꓓꓴ ꓢꓴ ꓥ ꓡꓳ꓿ ꓢꓲ ꓒꓽ ꓬꓰ-ꓢꓴ ꓬꓲ ꓪꓽ ꓔꓯ ꓟꓳꓻˍ ꓕꓯ ꓬꓲ ꓪꓽ ꓔꓯ ꓠ ꓠꓬꓲ ꓘꓶꓽ ꓟꓽ ꓠ ꓠꓬꓲ ꓠꓴ ꓪꓽ ꓮꓸ ꓫꓵ ꓑꓶꓸ ꓓꓴ ꓥꓪ ꓔꓯ ꓡꓳ ꓒꓰꓹ ꓡ꓾ ꓥꓪ ꓢꓸ ꓙꓰ ꓟꓶꓽ ꓙꓱˍ ꓕꓯ ꓥꓪ ꓔꓯ ꓮꓸ ꓫꓵ ꓑꓶꓸ ꓓꓴ ꓡꓳ ꓒꓰꓹ ꓡ꓾ ꓠꓴ ꓪꓽ ꓥꓪ ꓔꓯ ꓮꓸ ꓫꓵ ꓕꓱ ꓡꓱ ꓬꓰˍ ꓡ ꓐꓯ ꓢꓲ ꓬꓲ ꓪꓽ ꓔꓯ ꓟꓽ ꓑꓱꓹ ꓟꓽ ꓐꓹ ꓜꓽ ꓡꓰ ꓟꓽ ꓞꓲ ꓬꓲ ꓪꓽ ꓔꓯ ꓠꓱ ꓠꓲꓹ ꓡꓰ ꓕꓱ ꓗꓪ ꓡꓯ ꓠꓯꓼ ꓠꓯꓼ ꓙꓽ ꓙꓽ ꓡꓯ ꓐꓯ ꓢꓲ ꓠꓬꓲ ꓬꓲ ꓚꓲꓸ ꓛꓬ ꓡꓰ ꓗꓳꓺ ꓔ ꓟ ꓑ ꓑ ꓐꓰ ꓥꓪ ꓔꓯ ꓖꓶ ꓞꓹ ꓡꓳ꓿ ꓢꓲ ꓒꓽ ꓬꓰ-ꓢꓴ ꓬꓲ ꓠꓱ ꓠꓲꓹ ꓥ ꓡꓳ꓿ ꓕꓱ ꓡꓱ ꓟ ꓠꓬ ꓣꓳ ꓔꓯ ꓮꓸ ꓫꓵ ꓐꓯ ꓟꓴ ꓖꓶ ꓡ ꓔꓬ ꓡ ꓐꓯ ꓠꓬ ꓮꓽ ꓠꓱ ꓢꓲ ꓒꓽ ꓬꓰ-ꓢꓴ ꓟꓽ ꓫꓵ ꓕꓯ ꓒꓲ-ꓕꓱ ꓐꓰ ꓬꓳ-ꓦ ꓐꓴ ꓔꓯ ꓘꓴꓻˍ ꓟ ꓡꓰ ꓐꓰ ꓝꓮꓲ ꓕꓲ ꓧꓪ ꓫꓸ ꓬꓲꓼ ꓡ ꓗꓷ ꓗꓸ ꓠꓯꓸ ꓥ ꓟꓲ ꓬꓲ ꓪꓽ ꓔꓯ ꓘꓴꓻˍ ꓡꓳ꓿ ꓒꓲ-ꓕꓱ ꓔꓯ ꓠꓴ ꓥꓪ ꓔꓯ ꓠꓲꓹ ꓠꓵˍ ꓡ ꓐꓰ ꓠ ꓠꓬꓲˍ ꓡꓳ꓿ ꓒꓲ-ꓕꓱ ꓠꓬ ꓬꓲ ꓔꓯ ꓠꓲꓹ ꓠꓵˍ ꓡꓳ ꓐꓰ ꓐꓯ ꓖꓶˍ ꓡꓳ꓿ ꓝꓮꓲ ꓕꓲ ꓧꓪ ꓠꓴ ꓥꓪ ꓔꓯ ꓬꓲ ꓪꓽ ꓕꓯꓽ ꓢꓲ ꓠꓲꓹ ꓠꓵˍ ꓡ ꓐꓰ ꓐꓯ ꓕꓯ ꓒꓲ-ꓕꓱ ꓠꓬ ꓠꓲꓹ ꓠꓵˍ ꓡꓳ ꓐꓰ ꓐꓯ ꓖꓶˍ ꓡꓳ꓿ ꓢ ꓧꓪ ꓕꓲ ꓧꓪ ꓠ ꓠꓬꓲˍ ꓕꓯ ꓒꓲ-ꓕꓱ ꓡꓰ ꓢꓲ ꓒꓽꓳ ꓠꓴ ꓠꓬ ꓮꓽ ꓙꓵ ꓢꓲ ꓟ ꓑꓶꓸ ꓓꓴ ꓠꓴ ꓪ ꓜꓲ ꓢꓲ ꓟ ꓑꓶꓸ ꓓꓴ ꓠꓴ ꓔꓯ ꓠꓲꓹ ꓠꓵˍ ꓡꓳ ꓐꓰ ꓐꓯ ꓖꓶˍ ꓡꓳ꓿ ꓢꓲ ꓒꓽ ꓬꓰ-ꓢꓴ ꓡꓰ ꓬꓲ ꓔꓯ ꓠꓴ ꓥꓪ ꓔꓯ ꓠꓲꓹ ꓠꓵˍ ꓠꓬ ꓥꓪ ꓮꓸ ꓣꓳ ꓜꓴ ꓔꓯ ꓡꓳꓸ ꓐꓰ ꓐꓯ ꓖꓶˍ ꓡꓳ꓿ ꓕꓱ ꓟ ꓠꓬ ꓮꓸ ꓫꓵ ꓥ ꓡ꓿ ꓪꓴ-ꓢ ꓬꓲ ꓠꓱ ꓠꓲꓹ ꓠꓬ ꓮ ꓡꓲ ꓗꓷ ꓢꓴ ꓪꓴꓽˍ ꓡ ꓐꓰ ꓐꓯˍ ꓟ ꓠꓱ ꓠꓲꓹ ꓐꓯˍ ꓟ ꓚꓰ ꓞꓳ ꓙꓳˍ ꓟ ꓚꓱꓹ ꓠꓬ ꓮ ꓡꓲ ꓐꓰ ꓗꓴꓸ ꓓꓵꓽ ꓙꓳˍ ꓡ ꓐꓯˍ ꓟ ꓣꓳ ꓔꓯ ꓟꓳꓸ ꓖꓶ ꓡ ꓔꓬ ꓡꓳ꓿ ꓥ ꓡꓳ꓿ ꓬꓲꓼ ꓤ ꓠꓬꓲ ꓤ ꓐꓴ ꓢꓲꓽ ꓫꓬ ꓕꓳ ꓶ ꓗꓪ ꓐꓰ ꓣꓳ ꓔꓯ ꓐꓯ ꓟꓳꓸ ꓖꓶ ꓡ ꓟ ꓠꓬ ꓬꓲ ꓪꓴꓸ ꓕꓲ ꓫꓵꓽ ꓟ ꓠꓬ ꓣꓳ ꓕꓲ ꓗꓹ ꓕꓲ ꓧꓪ ꓢꓲ ꓒꓽ ꓗꓸ ꓠꓬ ꓖꓼ ꓞꓳꓹ ꓟ ꓗꓪ ꓣꓳ ꓙꓳˍ ꓟ ꓮꓽ ꓙꓵ ꓣꓳ ꓦꓲ ꓢꓴ ꓣꓳ ꓬꓲꓼ ꓤ ꓠꓬꓲ ꓤ ꓣꓳ ꓔꓬ ꓔꓶꓸ ꓣꓳ ꓦꓱ ꓖꓳ ꓕꓱ ꓟ ꓮꓽ ꓙꓵ ꓔꓯ ꓡꓳ ꓒꓰ ꓢꓲ ꓠꓬꓲ ꓢꓲ ꓒꓽ ꓬꓰ-ꓢꓴ ꓗꓸ ꓠꓯꓸ ꓖꓼ ꓞꓳ ꓙꓰ ꓥ ꓟꓲ ꓕꓲ ꓗꓹ ꓕꓲ ꓧꓪ ꓠꓬ ꓢꓲ ꓒꓽ ꓬꓰ-ꓢꓴ ꓔꓯ ꓟꓽ ꓟꓳꓻ ꓗꓷ ꓡꓰ ꓫꓵꓽ ꓦꓬꓼ ꓠꓬꓲ ꓔꓳ ꓣꓳ ꓗꓪ ꓡꓳ꓿ ꓢꓲ ꓒꓽ ꓬꓰ-ꓢꓴ ꓔꓯ ꓒ ꓕꓲ ꓐꓰ ꓕꓱ ꓡꓱ ꓐꓰ ꓪꓳꓼ ꓢꓴ ꓢꓲ ꓠꓬꓲ ꓞꓳ ꓙꓳ ꓔꓬ ꓥ ꓟꓲ ꓕꓲ ꓘꓳ ꓘꓳ ꓕꓲ ꓔꓶꓸ ꓔꓶꓸ ꓗꓪ ꓢꓲ ꓒꓽ ꓔꓯ ꓟꓽ ꓢꓷꓸ ꓟꓽ ꓟꓳꓻ ꓐꓰ ꓢꓲ ꓒꓽ ꓬꓰ-ꓢꓴ ꓒꓲꓼ ꓬꓰ ꓟ ꓦꓬꓼ ꓠꓬꓲ ꓟꓲ ꓙꓳ ꓗꓪ ꓡꓳ꓿ ꓖꓳ ꓡꓱ ꓕꓯ ꓣꓳ ꓠꓬ ꓠꓲꓹ ꓟ ꓟꓽ ꓢꓸ ꓢꓸ ꓟꓽ ꓚꓱꓹ ꓬꓲꓼ ꓙꓰ ꓙꓰ ꓐꓰ ꓠꓬꓲꓸ ꓠꓬꓲ ꓢꓯꓼ ꓕꓳ ꓶ ꓗꓪ ꓒꓲ-ꓕꓱ ꓐꓴ ꓬꓲꓼ ꓙꓰ ꓢꓲ ꓠꓬꓲ ꓥꓪꓸ ꓓꓳꓽ ꓙꓰ ꓟ ꓡꓰ ꓐꓰ ꓟꓽ ꓬꓰ ꓬꓰ ꓐꓰ ꓟꓽ ꓚꓱꓹ ꓬꓲꓼ ꓙꓰ ꓙꓰ ꓐꓰ ꓣꓳ ꓓꓵꓽ ꓙꓽ ꓞꓷꓹ ꓔ ꓟ ꓡꓰ ꓐꓰ ꓪꓴ-ꓢ ꓟꓬꓱꓽ ꓔꓯ ꓡꓯꓼ ꓫꓵ ꓬꓰ ꓠꓹ ꓟ ꓣꓳ ꓔꓯ ꓟꓳꓸ ꓖꓶ ꓡ ꓔꓬ ꓡꓳ꓿ ꓝꓮꓲ ꓠꓬꓲꓽ ꓫꓵꓽ ꓕꓲ ꓫꓵꓽ ꓟ ꓠꓬ ꓢꓲ ꓒꓽ ꓠꓬ ꓣꓳ ꓐꓰ ꓒ ꓕꓲ ꓔꓬ ꓡꓳ ꓐꓯ ꓟ ꓣꓳ ꓢꓷꓸ ꓠ ꓗꓹ ꓡꓳ꓿ ꓕꓲ ꓗꓹ ꓕꓲ ꓧꓪ ꓬꓲ ꓠꓬ ꓣꓳ ꓐꓰ ꓗꓷꓹ ꓶ ꓬꓳ꓾ ꓣꓳ ꓐꓴ ꓦ ꓕꓲ ꓗꓪ ꓟꓽ ꓔꓬ ꓣꓳ꓾ ꓣꓳ ꓪꓽ ꓘꓴ ꓘꓶꓽ ꓔꓯ ꓬꓲ ꓟꓽ ꓐ ꓙꓽ ꓐꓯ ꓢꓲ ꓠꓬꓲ ꓠꓲꓹ ꓟ ꓱꓽ ꓠꓱꓽˍ ꓟ ꓠꓲꓹ ꓟ ꓢꓸ ꓟ ꓕꓽ ꓗꓷ ꓡꓰ꓿ ꓮꓸ ꓫꓵ ꓑꓶꓸ ꓓꓴ ꓥ ꓡ ꓐꓯ ꓠꓬ ꓢꓲ ꓒꓽ ꓬꓰ-ꓢꓴ ꓠꓬ ꓫꓵꓻ ꓟ ꓗꓪ ꓐꓰ ꓝꓮꓲ ꓫꓸ ꓡ ꓟ ꓑꓶꓸ ꓓꓴ ꓬꓲ ꓠꓬ ꓣꓳ ꓒ ꓕꓲ ꓗꓪ ꓮ ꓡꓲ ꓗꓪ ꓥ ꓟꓲ ꓮ ꓕꓯ ꓥ ꓟꓲ ꓒ ꓕꓲ ꓗꓪ ꓔꓬ ꓡꓳ ꓐꓯ ꓟ ꓣꓳ ꓙꓵꓻ ꓠ ꓗꓹ ꓡꓳ꓿ ꓢ ꓫꓵꓽ ꓕꓲ ꓫꓵꓽ ꓟ ꓠꓬ ꓟꓸ ꓟꓲ ꓗꓪ ꓐꓰ ꓣꓳ ꓔꓯ ꓟꓳꓸ ꓖꓶ ꓡ ꓟ ꓠꓬ ꓢꓲ ꓒꓽ ꓬꓰ-ꓢꓴ ꓠꓬ ꓣꓳ ꓕꓯꓽ ꓢꓲ ꓗꓪ ꓮ ꓕꓯˍ ꓟꓲ ꓠꓲꓹ ꓟ ꓟꓽ ꓙ ꓡꓰ ꓐꓰ ꓐꓯˍ ꓟ ꓢꓷꓸ ꓡꓰ ꓓꓴ ꓕꓲ ꓟ ꓣꓳ ꓓꓵꓽ ꓙꓽ ꓓꓴ ꓥ ꓡꓳ꓿ ꓮꓸ ꓫꓵ ꓑꓶꓸ ꓓꓴ ꓥ ꓡ ꓢꓲꓽ ꓫꓸ ꓕꓳ ꓶ ꓗꓪ ꓒꓲ-ꓕꓱ ꓐꓴ ꓬꓲ ꓝꓲ ꓓꓴ ꓐꓴ ꓮ ꓡꓲ ꓘꓶꓸ ꓞꓲꓼ ꓫꓬꓼ ꓐꓽˍ ꓥ ꓟꓲ ꓢꓲ ꓒꓽ ꓬꓰ-ꓢꓴ ꓠꓬ ꓬꓲ ꓪꓽ ꓔꓯ ꓟꓸ ꓜꓽˍ ꓟ ꓑꓱꓹˍ ꓟ ꓝꓴꓲ ꓡꓲꓸˍ ꓟ ꓟꓽ ꓙꓳ꓿ ꓮ ꓕꓯ ꓥ ꓟꓲ ꓬꓲ ꓪꓽ ꓔꓯ ꓖꓼ ꓖꓶ ꓢꓲ ꓠꓬꓲ ꓠꓱ ꓠꓲꓹ ꓖꓶ ꓔꓬ ꓡꓳ꓿ ꓕꓱ ꓟ ꓡꓰ ꓐꓰ ꓣꓳ ꓥ ꓟꓲ ꓢꓲ ꓒꓽ ꓬꓰ-ꓢꓴ ꓗꓸ ꓠꓯꓸ ꓖꓼ ꓕꓯ ꓕꓲ ꓗ ꓕꓲ ꓧꓪ ꓣꓳ ꓝꓴꓲ ꓬꓲꓻ ꓪ ꓡꓰ ꓕꓯ ꓣꓳ ꓡꓱꓸ ꓙꓰ ꓐꓱꓽ ꓙꓰ ꓕꓯ ꓣꓳ ꓫꓬꓼ ꓐꓽ ꓡꓰ ꓕꓯ ꓠꓲꓹ ꓟ ꓟꓽ ꓙ ꓙ ꓡꓰ ꓐꓰ ꓠꓴꓽˍ ꓟ ꓗꓹ ꓞꓲꓽˍ ꓟ ꓢꓲ ꓒꓽ ꓬꓲ ꓠꓱ ꓠꓲꓹ ꓠꓬ ꓣꓳ ꓔꓯ ꓮ ꓕꓯ ꓣꓳ ꓕꓯꓽ ꓢꓲ ꓗꓪ ꓕꓯˍ ꓟꓲ ꓓꓻ ꓡꓳ ꓐꓯˍ ꓟ ꓓꓵꓽ ꓙꓽ ꓢꓲ ꓠꓬꓲ ꓚꓵ ꓚꓵ ꓞꓳ ꓜꓴꓻ ꓙꓰˍ ꓥꓳ ꓐꓯ ꓠꓬ ꓣꓳ ꓐꓱ ꓟꓲ ꓠꓯ ꓕꓱ ꓟ ꓗꓪ ꓗꓹ ꓞꓲꓽˍ ꓟ ꓡꓰ ꓟꓽ ꓞꓲ ꓕꓲ ꓢꓲ ꓕꓲ ꓑ ꓫꓬꓼ ꓟꓬ ꓣꓳ ꓟꓶˍ ꓥꓳ꓿ ꓗꓳ ꓡꓱ ꓠꓬꓲ ꓤ ꓠꓬꓲ ꓤ ꓐꓴ ꓢꓲ ꓒꓽ ꓬꓰ-ꓢꓴ ꓠꓱ ꓠꓲꓹ ꓔꓯ ꓙꓵꓻ ꓡꓯ꓾ ꓢꓲ ꓒꓽ ꓬꓰ-ꓢꓴ ꓔꓯ ꓪꓳꓺ ꓢꓳꓸ ꓡꓯ꓿ ꓮ ꓡꓲ ꓫꓵꓽ ꓠꓲꓹ ꓢꓸ ꓟꓬ ꓢꓸ ꓓꓴ ꓔꓳꓹ ꓜꓳꓽˍ ꓥ ꓟꓲ ꓠꓲꓹ ꓟ ꓟꓽ ꓢꓸ ꓢꓸ ꓠꓲꓹ ꓟ ꓟꓽ ꓙ ꓙ ꓡꓰ ꓐꓰ ꓣꓳ ꓟꓲꓽ ꓙꓬ ꓙꓰˍ ꓟ ꓦꓬꓼ ꓠꓬꓲ ꓗꓪ ꓞꓳ ꓙꓳˍ ꓥꓳ ꓐꓯ ꓠꓬ ꓕꓲ ꓠꓬꓲ ꓙꓳˍ ꓠꓬ ꓣꓳ ꓟꓴꓽ ꓗꓪ ꓗꓴꓷꓼ ꓗꓪ ꓢꓲ ꓒꓽ ꓬꓰ-ꓢꓴ ꓣꓳ ꓔꓯ ꓠꓲꓹ ꓒꓴ ꓒꓴ ꓡꓰ ꓘꓳ ꓣꓴ ꓖꓶ ꓡ ꓥꓳ꓿ ꓮꓽ ꓙꓵ ꓢꓴ ꓔꓯ ꓢꓸ ꓟꓳ꓿